ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓕꓱ ꓕꓲ ꓫꓵꓽ ꓠꓽ ꓠꓬ ꓘꓴ ꓜꓲ ꓞꓳ ꓟꓶ ꓘꓳꓼ ꓠꓯꓸꓼ ꓗꓪ ꓢꓲ ꓠꓬꓲ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓣꓳ ꓟꓲ ꓠꓯ ꓞꓳ ꓤ ꓠꓬ ꓙꓳˍ ꓟ ꓔꓳꓹ ꓜꓳꓽ ꓡ ꓕꓯ ꓟꓽ ꓥ ꓠꓬ ꓫꓸ ꓓꓴ ꓟꓶꓽ ꓓꓴ ꓔꓳꓹ ꓜꓳꓽ ꓡ ꓕꓯ ꓠꓲꓹ ꓫꓸ ꓟꓬ ꓫꓸ ꓓꓴ ꓔꓳꓹ ꓜꓳꓽ ꓡ ꓕꓯ ꓐꓹ ꓐꓽꓳ ꓟꓹ ꓟꓽꓳ ꓮ ꓐꓽꓳ ꓮ ꓟꓽꓳ ꓥꓪ ꓔꓯ ꓚꓱꓹ ꓙ ꓡꓯ ꓐꓲ ꓕꓱ ꓡꓰ ꓫꓸ ꓙꓵ ꓟꓶꓽ ꓙꓵ ꓓꓴ ꓔꓳꓹ ꓜꓳꓽ ꓡ ꓕꓯ ꓢꓷ ꓙꓳˍ ꓟ ꓔꓳꓹ ꓜꓳꓽ ꓡ ꓕꓯ ꓢꓷ ꓕꓱ ꓡꓰ ꓐꓯˍ ꓟ ꓙꓳ ꓐꓷ꓿ ꓖꓳ ꓟ ꓡꓰ ꓐꓰ ꓕꓲ ꓡꓰ ꓕꓱ ꓡꓱ ꓫꓵꓽ ꓫꓸ ꓙꓵ ꓟꓶꓽ ꓙꓵ ꓓꓴ ꓙꓳ ꓓꓴ ꓔꓳꓹ ꓜꓳꓽ ꓡ ꓕꓯ ꓢꓷ ꓪꓴ-ꓢ ꓔꓯ ꓘꓴˍ ꓟ ꓐꓹ ꓐꓽꓳ ꓥꓪ ꓔꓯ ꓚꓱꓹ ꓙ ꓡꓯ꓾ ꓪꓴ-ꓢꓺꓳ ꓥꓪ ꓔꓯ ꓚꓱꓹ ꓙ ꓡꓯ ꓕꓱ ꓡꓱ ꓐꓯˍ ꓟ ꓙꓳˍ ꓡꓳ꓿ ꓫꓸ ꓙꓵ ꓟꓶꓽ ꓙꓵ ꓓꓴ ꓔꓳꓹ ꓜꓳꓽ ꓡ ꓕꓯ ꓢꓷ ꓪꓽ ꓮꓽ ꓘꓶꓸ ꓘꓴ ꓤ ꓚꓲꓸ ꓚꓲꓸ ꓠꓲ ꓕꓱ ꓡꓱ ꓬꓰˍ ꓟ ꓚꓱꓹ ꓣꓳꓽ ꓮꓽ ꓟꓬꓹ ꓟꓳꓻ ꓠꓬꓲ ꓐꓷˍ ꓥꓴ꓿ ꓕꓱ ꓡꓱ ꓬꓰˍ ꓟ ꓥ ꓟꓲ ꓚꓵ ꓚꓵ ꓣꓳꓽ ꓬꓰ ꓔꓬ ꓟ ꓥ ꓡꓳ꓿ ꓠꓬꓲꓸ ꓠꓬꓲ ꓪꓴꓽ ꓓꓳꓽ ꓫꓱꓹ ꓓꓳ ꓟ ꓘꓳ ꓕꓶ 4 ꓕꓱ 35 ꓞꓲ ꓗꓪ ꓐꓰ 41 ꓞꓲ ꓗꓪ ꓛꓳꓽ ꓠꓬꓲ ꓠꓬ ꓢꓲ ꓒꓽ ꓬꓰ-ꓢꓴˍ ꓐꓰ ꓝꓲ ꓓꓴ ꓐꓴ ꓠꓬ ꓡꓲ ꓜꓶꓽ ꓢꓷ ꓠꓱꓸ ꓐꓯꓼ ꓕꓲ ꓛꓱꓽ ꓔꓯ ꓢꓲ ꓗꓳ ꓐꓽ ꓢꓲ ꓙꓬ ꓡꓳ꓿ ꓖꓳ ꓕꓯ ꓢꓲ ꓒꓽ ꓬꓰ-ꓢꓴ ꓠꓬ ꓬꓲ ꓗꓳ ꓡꓳ ꓖꓳ ꓠꓬꓲ ꓐꓰ ꓬꓲꓼ ꓟꓶ ꓔꓬ ꓡꓳ꓿ ꓖꓳ ꓡꓱ ꓢꓲ ꓒꓽ ꓬꓰ-ꓢꓴ ꓬꓲꓼ ꓟꓶ ꓔꓬ ꓕꓯ ꓟꓴꓽ ꓦꓲ ꓓꓽ ꓟ ꓙꓱꓼ ꓡ ꓢꓲ ꓡꓲ ꓘꓴꓽ ꓗꓪ ꓬꓲꓻ ꓙꓬ ꓓꓵꓽ ꓡ ꓢꓲ ꓠꓲ ꓡꓲ ꓠꓬ ꓮꓽ ꓡ ꓔꓵꓸ ꓙꓳ꓿ ꓖꓳ ꓕꓯ ꓝꓲ ꓓꓴ ꓐꓴ ꓠꓬ ꓢꓲ ꓒꓽ ꓬꓰ-ꓢꓴ ꓔꓯ ꓬꓲꓼ ꓠꓬꓲꓸ ꓖꓶ ꓢꓲ ꓧꓪꓸ ꓛꓲꓽ ꓖꓶ ꓢꓲ ꓠꓬꓲ ꓮ ꓡꓲ ꓐꓯˍ ꓥ ꓐꓯ ꓠꓬ ꓟꓸ ꓒ ꓥꓪ ꓠꓴꓽ ꓫꓵꓻˍ ꓟ ꓔꓯ ꓠꓴ ꓟꓽ ꓗꓳ ꓚꓱꓹˍ ꓡ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓧꓪꓸ ꓛꓲꓽ ꓡ ꓢꓲ ꓠꓲ ꓢꓲ ꓡꓲ ꓐꓰ ꓠꓻ ꓡꓲ ꓦ ꓐꓰ ꓢꓲ ꓒꓽ ꓬꓰ-ꓢꓴ ꓠꓲ ꓬꓲ ꓡꓳꓽ ꓐꓯ ꓐꓰ ꓟꓶꓽ ꓦꓲ ꓔꓯ ꓕꓱ ꓡꓱ ꓐꓯ ꓗꓷ ꓠꓬ ꓦ ꓡꓰꓳ꓿ ꓢꓲ ꓡꓲ ꓐꓰ ꓗꓷ ꓡꓰꓳ꓿ ꓢꓲ ꓒꓽ ꓬꓰ-ꓢꓴ ꓡꓰ ꓝꓲ ꓓꓴ ꓐꓴ ꓔꓯ ꓮ ꓡꓲ ꓐꓯˍ ꓥ ꓐꓯ ꓠꓬ ꓠꓴ ꓪꓽ ꓮꓸ ꓫꓵ ꓪꓴꓸ ꓠꓬꓲ ꓙꓳˍ ꓡ꓾ ꓠꓴ ꓪꓽ ꓙꓵꓻ ꓠꓲꓹ ꓟꓽ ꓙꓳ ꓢꓯꓼˍ ꓡ ꓐꓰ ꓕꓱ ꓡꓱ ꓐꓯˍ ꓡꓳ꓿ ꓣꓳ ꓟꓬꓽ ꓠꓬꓲ ꓐꓶꓹ ꓠꓬꓲ ꓙꓳˍ ꓟ ꓪꓴꓸ ꓠꓬꓲ ꓠꓲ ꓕꓱ ꓡꓱ ꓗꓷ ꓡꓰˍ ꓟ ꓥ ꓐꓷ꓿ ꓙꓳˍ ꓟ ꓠꓬ ꓮꓸ ꓫꓵ ꓑꓶꓸ ꓓꓴ ꓠꓲ ꓥ ꓐꓯ ꓠꓬ ꓣꓳ ꓠꓯꓸꓼ ꓗꓪ ꓙꓵꓻ ꓠꓲꓹ ꓟꓽ ꓙꓳˍ ꓟ ꓪꓴꓸ ꓠꓬꓲ ꓠꓲ ꓥ ꓡꓳ꓿ ꓕꓱ ꓕꓲ ꓘꓳꓸ ꓗꓪ ꓙꓵꓻ ꓠꓲꓹ ꓐꓯˍ ꓟ ꓠꓬ ꓪꓴ-ꓢ ꓔꓯ ꓙꓵꓻ ꓔꓬ ꓟ ꓣꓳ ꓚꓲꓸ ꓛꓬ ꓔꓯ ꓙꓵꓻ ꓔꓬ ꓟ ꓕꓱ ꓡꓱ ꓫꓵꓽ ꓔꓯ ꓐꓯˍ ꓟ ꓥ ꓪ꓿ ꓪꓴ-ꓢ ꓔꓯ ꓥ ꓟꓲ ꓙꓵꓻ ꓣꓳ ꓚꓲꓸ ꓛꓬ ꓔꓯ ꓥ ꓟꓲ ꓙꓵꓻ ꓠꓲꓹ ꓙꓳˍ ꓠꓬ ꓮꓸ ꓫꓵ ꓔꓯ ꓥ ꓟꓲ ꓟꓽ ꓙꓳ꓿ ꓕꓲ ꓧꓪꓹ ꓙꓳˍ ꓕꓯ ꓣꓷꓠꓸ ꓑꓯꓽ ꓟꓽ ꓥ ꓠꓬ ꓙꓽ ꓑ ꓟꓯꓼ ꓜꓲꓼ ꓕꓲ ꓣꓳ ꓠꓬ ꓣꓳ ꓟꓶ ꓖꓴ ꓡꓲ ꓢꓲ ꓠꓬꓲ ꓬꓲ ꓔꓯ ꓢꓰꓼ ꓠꓹ ꓟ ꓙꓽ ꓗꓷ ꓔ ꓡꓳ꓿ ꓛꓲ ꓡ ꓟ ꓔꓯ ꓦꓬꓼ ꓠꓬ ꓬꓲ ꓔꓯ ꓢꓰꓼ ꓠꓹ ꓟ ꓥ ꓡꓳ꓿ ꓬꓲ ꓠꓲꓹ ꓟ ꓘꓴꓽ ꓗꓪ ꓬꓲꓼ ꓟꓶ ꓟꓽ ꓙꓲ꓿ ꓥꓪ ꓠꓬ ꓫꓸ ꓠꓯꓼ ꓫꓵ ꓡ ꓥꓳ ꓐꓯ ꓢꓲ ꓠꓲ ꓬꓲ ꓠꓬ ꓬꓲꓼ ꓟꓶ ꓟꓽ ꓙꓲ꓿ ꓖꓴ ꓡꓲ ꓬꓲꓼ ꓟꓶ ꓟꓽ ꓙꓲ ꓔꓬ ꓕꓯ ꓬꓲ ꓓꓵꓽ ꓙꓽ ꓛꓲ ꓡꓳ꓿ ꓥꓪ ꓠꓬ ꓫꓸ ꓠꓯꓼ ꓫꓵ ꓡ ꓓꓴ ꓥꓳ꓿ ꓠꓲꓹ ꓟ ꓫꓸ ꓢꓲ ꓡꓲꓹ ꓙꓲ ꓠꓹ ꓟ ꓬꓲ ꓚꓱꓹ ꓟꓽ ꓙꓳ꓿ ꓖꓴ ꓡꓲ ꓠꓬꓲ ꓥꓪ ꓠꓲꓹ ꓟ ꓔꓯ ꓠꓲꓹ ꓟ ꓫꓸ ꓓꓴ ꓟꓽ ꓗꓷ ꓡꓰ ꓠ ꓢꓯꓼ ꓕꓵꓼ ꓓꓴ ꓥꓳ ꓐꓰ ꓢꓲ ꓠꓲ ꓬꓲ ꓠꓬ ꓢꓲ ꓡꓲ ꓐꓰ ꓔꓬ ꓢꓲ ꓕꓱ ꓡꓱ ꓢꓯꓼ ꓕꓵꓼ ꓠꓬ ꓬꓲ ꓬꓲꓼ ꓟꓶ ꓪ ꓡꓰꓳ꓿ ꓢꓰꓼ ꓠꓹ ꓟ ꓦꓬꓼ ꓠꓬꓲ ꓛꓲ ꓡ ꓠꓬ ꓬꓲ ꓠꓬ ꓡꓲꓹ ꓙꓬ ꓟ ꓐꓯ ꓟꓶ ꓡꓰꓳ꓿ ꓕꓱ ꓕꓲ ꓘꓳꓸ ꓗꓪ ꓬꓲ ꓠꓲꓹ ꓟ ꓔꓯ ꓙꓳꓺ ꓠꓹ ꓟ ꓟꓽ ꓗꓷ ꓔ ꓠꓬ ꓣꓳ ꓥ ꓟꓲ ꓕꓱ ꓡꓱ ꓥ ꓡꓳ꓿ ꓣꓳ ꓙꓳˍ ꓟ ꓪꓴꓸ ꓠꓬꓲ ꓠꓲ ꓙꓳ ꓢꓯꓼ ꓪꓴꓸ ꓠꓬꓲ ꓠꓲ ꓟꓽ ꓠ ꓡ ꓠꓬꓲ ꓔ ꓟ ꓠ ꓡ꓾ ꓟꓽ ꓗꓷ ꓡꓰ ꓠꓬꓲ ꓔ ꓟ ꓗꓷ ꓡꓰ꓾ ꓟꓽ ꓫꓵꓻ ꓡ ꓠꓬꓲ ꓔ ꓟ ꓫꓵꓻ ꓕꓱ ꓡꓱ ꓗꓷ ꓡꓳ ꓫꓵꓽ ꓥ꓿ ꓕꓱ ꓟ ꓠꓬ ꓙꓳˍ ꓟ ꓪꓴꓸ ꓠꓬꓲ ꓠꓲ ꓗꓷ ꓡ ꓟ ꓥ ꓡꓳ꓿ ꓖꓳ ꓟ ꓪꓴꓸ ꓠꓬꓲ ꓠꓲ ꓙꓽ ꓜꓲꓼ ꓠꓲꓹ ꓠꓲꓹ ꓟ ꓚꓱꓹ ꓔꓯ ꓟꓳꓸ ꓢꓷꓸ ꓠꓲꓹ ꓙꓳ ꓒ ꓐꓴ ꓡꓯꓼ ꓐꓯˍ ꓟ ꓠꓬ ꓠꓻ ꓓꓴ ꓒꓬꓽ ꓓꓴ ꓟꓬꓽ ꓠꓬꓲ ꓠꓬ ꓣꓳ ꓙꓳˍ ꓟ ꓪꓴꓸ ꓠꓬꓲ ꓠꓲ ꓣꓳ ꓠꓲꓹ ꓟ ꓪꓴꓸ ꓠꓬꓲ ꓠꓲ ꓕꓱ ꓡꓱ ꓗꓷ ꓡ ꓟ ꓥ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓢꓲ ꓒꓽ ꓬꓰ-ꓢꓴ ꓠꓬ ꓟꓶꓽ ꓦꓲ ꓓꓽ ꓟ ꓙꓱꓼ ꓔꓬ ꓥ ꓟꓲ ꓙꓱꓼ ꓔꓬ ꓥ ꓟꓲ ꓬꓲ ꓠꓬ ꓬꓲꓼ ꓟꓶ ꓔꓬ ꓡꓳ꓿ ꓮ ꓡꓲꓳ ꓐꓯ ꓠꓬ ꓬꓲ ꓠꓯꓸꓼ ꓗꓪ ꓙꓳˍ ꓟ ꓟꓽ ꓙꓳ꓿ ꓬꓲ ꓠꓬ ꓮꓽ ꓙꓵ ꓔꓯ ꓧꓪꓸ ꓐ ꓡ ꓥꓳ ꓐꓯˍ ꓟ ꓠꓲꓹ ꓟ ꓙꓳˍ ꓡꓳ꓿ ꓖꓳ ꓟ ꓡꓰ ꓐꓰ ꓕꓲ ꓡꓰ ꓣꓳ ꓠꓯꓸꓼ ꓗꓪ ꓪꓴ-ꓢ ꓔꓬ ꓡꓳ꓿ ꓪꓴ-ꓢ ꓠꓬ ꓣꓳ ꓐꓰ ꓕꓲ ꓪꓺꓼ ꓥ ꓠꓬ ꓮꓸ ꓫꓵ ꓔꓯ ꓥ ꓟꓲ ꓔꓳꓽ ꓧꓪ ꓡꓰˍ ꓥꓳ꓿ ꓥꓪ ꓠꓬ ꓙꓳ ꓟꓽ ꓛꓲ꓿ ꓥꓪ ꓔꓱꓹ ꓥꓪ ꓢꓯꓼ ꓖꓶ ꓔꓬ ꓥꓳ꓿ ꓞꓳ ꓤꓽꓳ ꓠꓴ ꓠꓬ ꓙꓳ ꓟꓽ ꓛꓲ꓿ ꓥꓪ ꓠꓬ ꓡꓲꓹ ꓙꓰ ꓐ ꓡ ꓟ ꓢꓯꓼ ꓪꓽ ꓙꓳˍ ꓡꓳ꓿ ꓥꓪ ꓐꓰ ꓪꓴ-ꓢ ꓥ ꓟꓲ ꓕꓲ ꓪꓺꓼ ꓔꓬ ꓡꓳ꓿ ꓮꓸ ꓫꓵ ꓔꓯ ꓥ ꓟꓲ ꓡꓲꓹ ꓙꓰ ꓐ ꓡ ꓡꓳ꓿ 2 ꓘꓳ ꓡꓳ ꓕꓳ ꓕꓶ 5 ꓕꓱ 14 ꓝꓲꓸ ꓗꓪ ꓐꓰ 17 ꓝꓲꓸ ꓗꓪ ꓕꓱ ꓡꓱ ꓐꓯ ꓔ ꓡꓳ꓿ ꓢꓲ ꓒꓽ ꓬꓰ-ꓢꓴ ꓠꓬ ꓕꓲ ꓧꓪꓹ ꓫꓵꓻ ꓙ ꓗꓷ ꓟ ꓗꓪ ꓐꓰ ꓣꓳ ꓔꓯ ꓚꓱꓹ ꓙ ꓗꓷꓳ꓿ ꓬꓲ ꓠꓬ ꓧꓪꓽ ꓗꓳ ꓓꓱ ꓔꓲꓸ ꓢꓲ ꓟꓽ ꓥ꓾ ꓦ ꓕꓲ ꓒꓳꓹ ꓔꓲꓸ ꓢꓲ ꓢꓯꓸ ꓔꓬ ꓟ ꓥ ꓢꓲ ꓕꓲ ꓞꓲꓼ ꓕꓲ ꓑ ꓟ ꓥ ꓡꓳ꓿ ꓞꓳ ꓡꓰˍ ꓐꓯˍ ꓟ ꓟꓽ ꓙꓳ꓾ ꓧꓪꓸ ꓡꓰˍ ꓟ ꓓꓰꓽ ꓙꓳˍ ꓡꓳ꓿ ꓖꓳ ꓡꓱ ꓠꓬꓲ ꓢꓲ ꓒꓽ ꓬꓰ-ꓢꓴ ꓣꓳ ꓐꓰ ꓕꓲ ꓪꓺꓼ ꓔꓬ ꓠꓬ ꓞꓳ ꓡꓰˍ ꓟ ꓐꓯˍ ꓟ ꓟꓽ ꓙꓳ꓾ ꓧꓪꓸ ꓡꓰˍ ꓟ ꓓꓰꓽ ꓗꓷ ꓡꓰ ꓓꓴ ꓥꓳ꓿ ꓖꓳ ꓟ ꓔꓯ ꓓꓵꓽ ꓙꓽ ꓛꓲ ꓢꓲ ꓠꓬꓲ ꓠꓬꓲꓸ ꓠꓬꓲ ꓪꓴ-ꓢ ꓠꓯꓸꓼ ꓗꓪ ꓢꓯꓼ ꓪꓽ ꓣꓳ ꓓꓴ ꓬꓰ ꓡꓯ꓿